ꓕꓱ ꓕꓲ ꓠꓽ ꓗꓪ ꓢꓸ ꓢꓴ ꓟꓶ ꓢꓴ ꓐꓰ ꓢꓸ ꓪ ꓕꓱ ꓗꓪ ꓠꓬ ꓢꓸ ꓢꓴ ꓟꓶ ꓢꓴ ꓔꓯ ꓠ ꓠꓹ ꓗꓴꓸ ꓠꓹ ꓟ ꓐꓯ ꓟ ꓬꓲ ꓕꓲ ꓟꓴ ꓗꓪ ꓐꓰ ꓣꓳ ꓠ ꓠꓹ ꓓꓴ ꓬꓲ ꓡꓯ꓿ ꓣꓳ ꓟꓬꓽ ꓐꓱ ꓠꓬ ꓢꓸ ꓢꓴ ꓟꓶ ꓢꓴ ꓐꓴ ꓔꓯ ꓬꓲ ꓪꓽ ꓠꓬ ꓐꓴꓽ ꓟ ꓑꓶꓸ ꓓꓴ ꓬꓲ ꓪꓽ ꓠꓬ ꓟꓬꓱꓽ ꓬꓰ ꓟꓽ ꓗꓴꓸ ꓟ ꓑꓶꓸ ꓓꓴ ꓬꓲ ꓪꓽ ꓠꓬ ꓞꓳ ꓐꓴ ꓥ ꓟ ꓑꓶꓸ ꓓꓴ ꓪꓴꓸ ꓡꓰ ꓢꓸ ꓔꓬ ꓫꓵꓽ ꓥ ꓐꓯ ꓢꓴ ꓮꓽ ꓟꓬꓹ ꓙꓳˍ ꓡꓳ꓿ ꓬꓲꓼ ꓤ ꓠꓬꓲ ꓤ ꓐꓴꓳ꓾ ꓢꓸ ꓢꓴ ꓟꓶ ꓢꓴ ꓔꓯ ꓠ ꓠꓹ ꓖꓶ ꓡꓯ ꓐꓯ ꓟ ꓬꓲ ꓕꓲ ꓟꓴ ꓗꓪ ꓠꓬ ꓣꓳ ꓕꓱ ꓟ ꓚꓱꓹ ꓗꓪ ꓐꓰ ꓠ ꓠꓹ ꓓꓴ ꓬꓲ ꓡꓯ꓿ ꓣꓳ ꓬꓲ ꓪꓽ ꓔꓯ ꓜꓳꓽ ꓜꓳꓽ ꓠ ꓠꓹ ꓖꓶˍ ꓔꓯ ꓬꓲ ꓪꓽ ꓐꓯ ꓘꓶꓽ ꓔꓯ ꓡꓰ ꓟꓽ ꓥ꓿ ꓬꓲ ꓪꓽ ꓕꓲ ꓠꓬꓲ ꓕꓲ ꓠꓬꓲ ꓔꓳꓹ ꓜꓳꓽ ꓔꓬ ꓟ꓾ ꓬꓲ ꓪꓽ ꓕꓲ ꓠꓬꓲ ꓕꓲ ꓠꓬꓲ ꓔꓳꓹ ꓜꓳꓽ ꓔꓬ ꓟ ꓚꓱꓹ꓾ ꓫꓬꓼ ꓕꓱꓼ ꓔꓬ ꓟ ꓚꓱꓹ꓾ ꓝꓮꓲ ꓬꓲ ꓪꓽ ꓐꓯ ꓟꓴ ꓖꓶ ꓡ ꓟ ꓮꓽ ꓙꓵ ꓔꓯ ꓠꓴ ꓬꓲ ꓜꓲ ꓐꓰ ꓠ ꓠꓹ ꓠ ꓗꓹ ꓡꓳ꓿ ꓮꓸ ꓫꓵ ꓑꓶꓸ ꓓꓴ ꓥ ꓡ꓿ ꓕꓲ ꓖ ꓕꓲ ꓧꓪꓹ ꓠꓬ ꓣꓳ ꓟꓳꓻˍ ꓟ ꓣꓳ ꓢꓶꓸ ꓔ ꓟ ꓠꓬ ꓮ ꓡꓲ ꓡꓲ ꓟꓽ ꓜꓳꓽ ꓫꓵꓽ ꓥ ꓗꓴˍ ꓡꓳ꓿ ꓮꓸ ꓫꓵ ꓑꓶꓸ ꓓꓴ ꓥ ꓡ꓿ ꓬꓲ ꓪꓽ ꓠꓬ ꓙꓵꓻ ꓙꓵꓻ ꓫꓬꓼ ꓕꓱꓼ ꓔꓬ ꓢꓴ ꓥ ꓡꓳ꓿ ꓬꓲ ꓪꓽ ꓠꓬ ꓬꓲ ꓪꓽ ꓔꓯ ꓙꓳˍ ꓟ ꓫꓬꓼ ꓪꓽ꓾ ꓬꓲ ꓪꓽ ꓔꓯ ꓙꓳˍ ꓟ ꓢꓷꓸ ꓠꓲꓹ ꓗꓪ ꓐꓰ ꓙꓵꓻ ꓙꓵꓻ ꓫꓬꓼ ꓕꓱꓼ ꓔꓬ ꓟ ꓑꓶꓸ ꓓꓴ ꓬꓲ ꓪꓽ ꓔꓯ ꓐꓯ ꓟꓴ ꓘꓶꓽˍ ꓟ ꓟꓽ ꓥ ꓥ ꓐꓰ ꓢꓸ ꓝꓲˍ ꓟ ꓟꓽ ꓥ ꓥ ꓐꓰ ꓜꓳꓽ ꓜꓳꓽ ꓐꓰ ꓠꓲꓹ ꓟ ꓠꓯꓸ ꓘꓶꓽ ꓗꓪ ꓐꓰ ꓠ ꓠꓹ ꓖꓶ ꓠꓹ ꓟ ꓬꓳꓸ ꓚꓰꓽˍ ꓡꓳ꓿ ꓢꓲꓽ ꓫꓬ ꓕꓳ ꓶ ꓗꓪ ꓥ ꓟꓲ ꓢꓸ ꓢꓴ ꓟꓶ ꓢꓴ ꓔꓯ ꓠꓬꓲ ꓙ ꓬꓲ ꓪꓽ ꓔꓯ ꓡꓳꓸ ꓙ ꓐꓯ ꓔ ꓟ ꓠꓬ ꓬꓲ ꓪꓽ ꓔꓯ ꓒꓴ ꓫꓵ ꓗꓪ ꓐꓰ ꓡꓰ ꓬꓰ ꓙ ꓔꓳꓹ ꓙ ꓐꓰ ꓐꓯˍ ꓟ ꓟꓽ ꓥ꓿ ꓬꓲ ꓪꓽ ꓠꓲꓹ ꓟ ꓘꓴꓽ ꓠꓯꓸꓼ ꓗꓪ ꓓꓵꓽˍ ꓟ ꓬꓲ ꓪꓽ ꓐꓯ ꓠꓲꓹ ꓫꓵˍ ꓟ ꓬꓲ ꓪꓽ ꓢꓷꓸ ꓝꓲ ꓠꓲꓹ ꓫꓵˍ ꓟ ꓔꓯ ꓬꓲ ꓜꓲ ꓐꓰ ꓙ ꓣꓳꓽˍ ꓟ ꓡꓰ ꓐꓰ ꓠ ꓠꓹ ꓠꓹ ꓟ ꓥ ꓟꓲ ꓮꓽ ꓘꓶꓸ ꓬꓳꓸ ꓚꓰꓽˍ ꓡꓳ꓿ ꓟꓬꓽ ꓠꓬꓲ ꓐꓶꓸ ꓠꓬꓲ ꓮ ꓟꓶ ꓦꓬꓼ ꓠꓬꓲ ꓗꓪ ꓠꓬ ꓢꓸ ꓢꓴ ꓟꓶ ꓢꓴ ꓠꓬ ꓬꓲ ꓪꓽ ꓢꓸ ꓕꓱ ꓠꓲꓹ ꓫꓵˍ ꓥ ꓟꓲ ꓬꓲ ꓪꓽ ꓔꓯ ꓠ ꓠꓹ ꓢꓴ ꓮꓽ ꓟ ꓡꓲ ꓟꓽ ꓙꓳ꓿ ꓬꓲ ꓪꓽ ꓐꓯ ꓘꓶꓽ ꓔꓯ ꓠ ꓠꓹ ꓠꓲꓹ ꓫꓵ ꓢꓴ ꓮꓽ ꓟ ꓡꓲ ꓟꓽ ꓙꓳ꓿ ꓮ ꓡꓲ ꓟ ꓥ ꓟꓲ ꓔꓷꓹ ꓑꓬ ꓔꓷꓹ ꓛꓰꓽ ꓔꓬ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓢꓴ ꓠꓴ ꓐꓰ ꓥꓪ ꓠꓬ ꓠꓬꓲꓸ ꓠꓬꓲ ꓬꓲ ꓙꓲ ꓙꓳˍ ꓕꓯ ꓥ ꓠꓬ ꓬꓲ ꓪꓽ ꓔꓬ ꓗꓪ ꓙꓲ ꓢꓲ ꓠꓬꓲ ꓕꓱ ꓡꓱ ꓐꓰ ꓠ ꓠꓹ ꓠꓹ ꓟ ꓥ ꓡꓳ꓿ ꓣꓳ ꓥ ꓟꓲ ꓮꓽ ꓘꓶꓸ ꓐꓳˍ ꓫꓱꓽ ꓟꓽ ꓥ꓾ ꓒꓴ ꓫꓵ ꓮꓽ ꓘꓶꓸ ꓙꓳˍ ꓫꓱꓽ ꓟꓽ ꓥ꓾ ꓮꓽ ꓘꓶꓸ ꓙꓳ ꓙꓽˍ ꓫꓱꓽ ꓟꓽ ꓥ꓿ ꓖꓳ ꓡꓱ ꓐꓯ ꓥ ꓟꓲ ꓣꓳ ꓟꓽ ꓙꓳ ꓙꓽ ꓟꓽ ꓐꓲ ꓜꓲꓽ ꓟ ꓘꓴꓽ ꓠꓯꓸꓼ ꓗꓪ ꓣꓳ ꓕꓲ ꓣꓳ ꓞꓳ ꓕꓲ ꓣꓳ ꓠꓲꓹ ꓗꓴ ꓟꓬ ꓗꓴ ꓖꓶ ꓡꓯꓽ ꓘꓳ ꓠꓹ ꓟ ꓠꓬ ꓪꓴ-ꓢ ꓠꓲꓹ ꓡꓶꓽ ꓙꓳˍ ꓡꓳ꓿ ꓚꓲ ꓛꓬ ꓟꓽ ꓐꓲ ꓜꓲꓼ ꓚꓲ ꓛꓬ ꓔꓯ ꓟꓽ ꓙꓳ ꓟ ꓠꓬꓲꓽ ꓗꓴꓸ ꓝꓲꓸ ꓗꓪ ꓠꓯꓸ ꓘꓴꓽ ꓗꓪ ꓕꓱ ꓡꓱ ꓐꓰ ꓙꓰ ꓢꓲ ꓠꓬꓲ ꓞꓳ ꓢꓸ ꓔꓯ ꓠ ꓠꓹ ꓖꓶˍ ꓟ ꓠꓬ ꓬꓲꓻ ꓜꓲꓼ ꓙꓳˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓕꓲ ꓠꓽ ꓐꓱ ꓶ ꓠꓬ ꓢ ꓢꓲ ꓟꓶ ꓢꓴ ꓔꓯ ꓠ ꓠꓹ ꓓꓴ ꓬꓰ ꓡꓯ ꓐꓯ ꓟ ꓔꓯ ꓐꓯ ꓟꓴ ꓖꓶ ꓠꓲꓹ ꓫꓵˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓬꓲ ꓪꓽ ꓔꓯ ꓟꓽ ꓐꓯ ꓞꓷꓹ ꓞꓷꓹ ꓟꓽ ꓐꓯ ꓘꓶꓽ ꓘꓶꓽ ꓐꓰ ꓬꓲ ꓪꓽ ꓔꓯ ꓞꓸ ꓝꓲˍ ꓟ ꓬꓲ ꓪꓽ ꓔꓯ ꓤꓲꓻˍ ꓟ ꓟꓽ ꓬꓰ ꓬꓰ ꓐꓰ ꓬꓲ ꓪꓽ ꓐꓯ ꓠꓲꓹ ꓫꓵˍ ꓟ ꓔꓯ ꓓꓴꓽ ꓙꓳ ꓐꓰ ꓠꓲꓹ ꓟ ꓫꓱ ꓫꓱ ꓡꓰ ꓐꓰ ꓠ ꓠꓹ ꓖꓶˍ ꓥꓳ ꓐꓯ ꓠꓬ ꓣꓳ ꓔꓲ ꓗꓹ ꓕꓲ ꓧꓪ ꓠꓬ ꓒꓴ ꓫꓱ ꓖꓶˍ ꓟ ꓢꓲ ꓟꓶ ꓞꓲ ꓶꓻ ꓤ ꓫꓱ ꓤ ꓟꓶˍ ꓟ ꓥ ꓡꓳ꓿ ꓗꓳ ꓡꓱ ꓠꓬꓲ ꓮꓽ ꓙꓵ ꓢꓴ ꓢ ꓢꓲ ꓟꓶ ꓢꓴ ꓔꓯ ꓕꓽ ꓡꓳ ꓒꓲ ꓡꓯ ꓫꓬꓼ ꓕꓵꓼ ꓙꓰ ꓡꓯ ꓢ ꓟꓳ꓿